ꓠꓲꓹ ꓠꓵˍ ꓟ ꓬꓲꓼ ꓤ ꓠꓬꓲ ꓤ ꓐꓴ꓾ ꓕꓱ ꓕꓲ ꓫꓵꓽ ꓠꓽ ꓘꓴ ꓞꓳ ꓚ ꓟꓲꓽ ꓔꓯ ꓚ ꓟꓸ ꓖꓶˍ ꓟ ꓙꓲ ꓗꓪ ꓘꓴ ꓞꓳ ꓬꓲ ꓪꓴꓸ ꓯ-ꓓꓲ-ꓓꓯ ꓦ ꓘꓳꓼ ꓟ ꓬꓲ ꓘꓴꓽ ꓗꓪ ꓟ ꓢꓲꓽ ꓫꓬ ꓢꓴ ꓐꓴ ꓚꓱꓹ ꓔꓯ ꓟꓳꓸ ꓚ ꓟꓸ ꓖꓶ ꓠꓲꓹ ꓫꓵˍ ꓡꓳ꓿ ꓢꓲꓽ ꓫꓬ ꓢꓴ ꓐꓴ ꓐꓯˍ ꓟ ꓠꓬ ꓟꓬꓱ ꓐꓬ ꓡꓰꓳ ꓫꓵꓽ ꓟꓽ ꓙꓳ꓿ ꓟꓲ ꓓꓳꓽ ꓙꓳˍ ꓟ ꓣꓳꓽ ꓔꓯ ꓢꓷꓸ ꓙ ꓟꓳ ꓙ ꓖꓶ ꓐ ꓡ ꓟ ꓢꓲ ꓒꓽ ꓬꓰ-ꓢꓴ ꓐꓲ ꓶ ꓫꓵꓻ ꓙ ꓗꓷˍ ꓟ ꓢꓲ ꓒꓽ ꓬꓰ-ꓢꓴ ꓐꓲ ꓶ ꓕꓲ ꓞꓲꓼ ꓡꓱꓸꓼ ꓢꓯꓸ ꓔꓬ ꓟ ꓕꓱ ꓡꓱ ꓫꓵꓽ ꓔꓯ ꓐꓯ ꓠꓲꓹ ꓫꓵˍ ꓟ ꓥ ꓡꓳ꓿ ꓖꓳ ꓡꓱ ꓢꓲ ꓠꓬꓲ ꓬꓲ ꓪꓽ ꓠꓬ ꓟꓴꓽ ꓗꓪ ꓗꓪ ꓛꓲ ꓓꓴ ꓥꓳ ꓐꓰ ꓕꓱ ꓡꓱ ꓢꓳꓽ ꓢꓲ ꓠꓬꓲ ꓬꓲ ꓪꓽ ꓔꓯ ꓢꓲꓽ ꓫꓬ ꓢꓴ ꓐꓴ ꓐꓰ ꓘꓴ ꓞꓳ ꓡꓰ ꓕꓱ ꓡꓱ ꓟꓬꓱ ꓖꓶ ꓔ ꓟ ꓥ ꓡꓳ꓿ ꓖꓳ ꓡꓱ ꓠꓬꓲ ꓬꓲ ꓪꓴꓸ ꓯ-ꓓꓲ-ꓓꓯ ꓦ ꓘꓳꓼ ꓠꓯꓸꓼ ꓗꓪ ꓢꓲꓽ ꓫꓬ ꓢꓴ ꓐꓴ ꓟꓬꓱ ꓔꓯ ꓛꓳꓽ ꓠꓬꓲ ꓠꓬ ꓕꓱ ꓐꓱ ꓠꓬ ꓢꓲꓽ ꓫꓬ ꓕꓶꓽ ꓗꓪ ꓟꓬꓱ ꓐꓽˍ ꓟ ꓞꓳ ꓤ ꓕꓱ ꓐꓱ ꓐꓽˍ ꓥ ꓟꓲ ꓕꓱ ꓐꓱ ꓠꓬ ꓢꓲꓽ ꓫꓬ ꓕꓶꓽ ꓗꓪ ꓟꓽ ꓐꓽˍ ꓟ ꓮꓽ ꓟꓬꓹ ꓐꓽ ꓡꓳ꓿ ꓣꓳꓽ ꓛꓳꓽ ꓠꓬꓲ ꓠꓬ ꓬꓲ ꓪꓴꓸ ꓙꓳ ꓗꓲꓸ ꓐꓰ ꓮꓽ ꓠꓹ ꓕꓱ ꓠꓬꓲꓽ ꓫꓵꓸ ꓠꓬ ꓬꓰ-ꓢꓴ ꓬꓲ ꓟꓸ ꓟ ꓥ ꓟ ꓟ-ꓡꓲ ꓬꓲ ꓐꓹ ꓐ ꓟꓸ ꓟ ꓥ ꓡꓳ꓿ ꓬꓲ ꓪꓽ ꓠꓬꓲꓽ ꓫꓵꓸ ꓠꓬ ꓙꓲ ꓠꓲꓹ ꓮꓽ ꓘꓶꓸ ꓙꓳ ꓢꓲ ꓪꓴ-ꓢ ꓠꓯꓸꓼ ꓗꓪ ꓶꓼ ꓓꓰꓽ ꓪꓽ ꓘꓴ ꓕꓱ ꓡꓱ ꓬꓰˍ ꓟ ꓪꓴꓸ ꓠꓬꓲ ꓠꓲ ꓪꓴ-ꓢ ꓠꓬ ꓫꓱꓸ ꓤ ꓢꓲ ꓢꓲꓼ ꓪꓴꓽ ꓕꓯꓽ ꓢꓲ ꓗꓳ ꓓꓱꓽ ꓠꓬꓲꓽ ꓔꓱꓹ ꓗꓷ ꓡꓰ ꓢꓲ ꓠꓬꓲ ꓟ-ꓡꓲ ꓔꓯ ꓒꓬꓱꓽ ꓟꓳꓻ ꓔ ꓟ ꓥ ꓡꓳ꓿ ꓖꓳ ꓡꓱ ꓢꓲ ꓠꓬꓲ ꓟ-ꓡꓲ ꓔꓯ ꓐꓯ ꓓꓻˍ ꓟ ꓮꓸ ꓓꓲꓽ ꓟꓲ ꓓꓳꓽ ꓙꓳˍ ꓟ ꓮꓸ ꓟꓲꓽ ꓕꓲ ꓣꓳ ꓒꓬꓱꓼ ꓡ ꓠ ꓟꓸ ꓖꓶ ꓐ ꓡ ꓟ ꓪꓴꓸ ꓠꓬꓲ ꓠꓲ ꓬꓲ ꓠꓬꓲꓽ ꓫꓵꓸ ꓔꓯ ꓠꓬ ꓢꓲꓽ ꓫꓬ ꓢꓴ ꓐꓰ ꓕꓱ ꓡꓱ ꓐꓯˍ ꓡꓳ꓿ ꓖꓳ ꓟ ꓡꓰ ꓐꓰ ꓕꓱ ꓡꓰ ꓟ-ꓡꓲ ꓬꓲ ꓦꓲ ꓢꓲ ꓒꓽ ꓬꓳ-ꓢꓷ ꓬꓲ ꓥ ꓟꓲ ꓪꓴ-ꓢ ꓠꓲꓹ ꓡꓶꓽ ꓔꓯ ꓛꓳ ꓢꓲ ꓠꓬꓲ ꓟ-ꓡꓲ ꓔꓯ ꓝꓴꓲ ꓔ ꓟ ꓥ ꓡꓳ꓿ ꓢꓲꓽ ꓫꓬ ꓕꓶꓽ ꓗꓪ ꓬꓲ ꓠꓬ ꓙꓲˍ ꓟ ꓔꓱꓹˍ ꓟ ꓞꓳ ꓤ ꓥ ꓡꓳ ꓐꓰ ꓕꓱ ꓡꓱ ꓐꓯ ꓔ ꓡꓳ꓿ ꓖꓳ ꓟ ꓡꓰ ꓐꓰ ꓕꓱ ꓡꓰ ꓗꓳ ꓓꓱꓽ ꓔꓲꓹ ꓒ ꓬꓳ-ꓦ ꓔꓯ ꓥ ꓟꓲ ꓕꓱ ꓡꓱ ꓡꓳꓸ ꓟꓳˍ ꓡꓳ꓿ ꓗꓳ ꓓꓱꓽ ꓔꓲꓹ ꓒ ꓬꓳ-ꓦ ꓔꓯ ꓥ ꓟꓲ ꓔꓱꓹˍ ꓟ ꓚꓱꓹ ꓔꓯ ꓟꓳꓸ ꓫꓵꓻ ꓙ ꓢꓴ ꓕꓲ ꓣꓳ ꓕꓱ ꓡꓱ ꓐꓰ ꓣꓳ ꓢꓷꓸ ꓔ ꓟ ꓥ ꓡꓳ꓿ ꓢꓲ ꓓꓴ ꓕꓶꓽ ꓗꓪ ꓢꓲ ꓓꓯ ꓩ ꓚꓱꓹ ꓔꓯ ꓟꓳꓸ ꓣꓳ ꓡꓳꓸ ꓟꓳˍ ꓡꓳ꓿ ꓬꓲ ꓥ ꓟꓲ ꓙꓲ-ꓢꓴ ꓐꓲ ꓶ ꓫꓵꓻ ꓙ ꓢꓴ ꓕꓱ ꓡꓱ ꓡꓳꓸ ꓟꓳˍ ꓡꓳ꓿ ꓖꓳ ꓟ ꓡꓰ ꓐꓰ ꓕꓱ ꓡꓰ ꓝꓲ ꓓꓴ ꓐꓴ 12 ꓣꓳ ꓥ ꓟꓲ ꓝꓲ ꓓꓴ ꓬꓳ-ꓦ ꓗꓪ ꓚꓳꓸ ꓙ ꓡꓰ ꓢꓲ ꓠꓱꓸ ꓐꓯꓼ ꓠꓬ ꓙꓲ-ꓢꓴ ꓐꓲ ꓶ ꓫꓵꓻ ꓙ ꓗꓷ ꓢꓴ ꓥ ꓡꓳ꓿ ꓝꓲ ꓓꓴ ꓬꓳ-ꓦ ꓥ ꓟꓲ ꓫꓵꓻ ꓗꓪ ꓛꓲ ꓢꓲ ꓒꓽ ꓬꓰ-ꓢꓴ ꓐꓲ ꓶ ꓢꓯꓸ ꓔꓬ ꓢꓴ ꓕꓲ ꓣꓳ ꓥ ꓡꓳ꓿ ꓟꓬꓽ ꓠꓬꓲ ꓐꓶꓹ ꓠꓬꓲ ꓐꓱ ꓓꓴꓽ ꓘꓴꓽ ꓗꓪ ꓕꓲ ꓞꓲꓼ ꓕꓲ ꓟꓳꓼ ꓕꓱ ꓡꓱ ꓠꓬꓽ ꓢꓲ ꓠꓬꓲ ꓟꓳꓸ ꓖꓶ ꓓꓴ ꓕꓳ ꓶ 1 ꓬꓳ-ꓦ 2 ꓬꓳ-ꓦ ꓕꓱ ꓡꓱ ꓐꓳ ꓔ ꓟ ꓝꓲ ꓓꓴ ꓕꓲ ꓣꓳ ꓥ ꓡꓳ꓿ ꓖꓳ ꓟ ꓡꓰ ꓐꓰ ꓕꓱ ꓡꓱ ꓢꓲ ꓒꓽ ꓬꓰ-ꓢꓴ ꓗꓲꓸ ꓠꓬꓲꓸ ꓢꓲ ꓗꓪ ꓖꓼ ꓢꓴ ꓛꓳꓽ ꓒꓯꓹ ꓐꓴ ꓮꓽ ꓟꓬꓹ ꓥ ꓟꓲ ꓙꓳˍ ꓡꓳ꓿ ꓖꓳ ꓟ ꓡꓰ ꓟꓽ ꓞꓲ ꓝꓲ ꓓꓴ ꓐꓴ ꓠꓯꓸꓼ ꓗꓪ ꓛꓳ ꓢꓴ ꓔꓯ ꓥꓳꓽ ꓐꓯˍ ꓠꓬ ꓐ-ꓠ-ꓐ ꓡꓴꓽ ꓘꓹ ꓕꓱ ꓡꓱ ꓫꓵꓽ ꓮꓽ ꓟꓬꓹ ꓥ ꓟꓲ ꓢꓲ ꓒꓽ ꓬꓰ-ꓢꓴ ꓐꓲ ꓶ ꓫꓵꓻ ꓙ ꓗꓪ ꓛꓲ ꓙꓲ ꓠꓲꓹ ꓚꓱꓹ ꓔꓯ ꓟꓳꓸ ꓦꓰꓼ ꓢꓴ ꓥ ꓡꓳ꓿ AD 64 ꓘꓳꓼ ꓗꓪ ꓠꓬ ꓣꓳ-ꓟ ꓡꓱ ꓒꓱ ꓗꓪ ꓟꓽ ꓓ ꓗ ꓬꓸ ꓚꓬꓸ ꓟ ꓕꓲ ꓘꓳꓸ ꓗꓪ ꓮꓸ ꓔꓳꓸ ꓙꓰ ꓡ ꓢꓲ ꓙꓲ-ꓢꓴ ꓢꓲ ꓤ ꓐꓴ ꓔꓯ ꓕꓱ ꓟ ꓙꓲ-ꓢꓴ ꓢꓲ ꓤ ꓐꓴ ꓠꓲꓹ ꓬꓸ ꓥ ꓐꓰ ꓕꓱ ꓡꓱ ꓐꓯ ꓢꓲ ꓠꓬꓲ ꓙꓲ-ꓢꓴ ꓢꓲ ꓤ ꓐꓴ ꓮꓽ ꓟꓬꓹ ꓔꓯ ꓢꓰꓼ ꓗꓷꓳ꓿ ꓕꓱ ꓟ ꓚꓱꓹ ꓔꓯ ꓟꓳꓸ ꓔꓲ ꓒ ꓪꓸ ꓔꓲ ꓥ ꓟ ꓑꓳꓸ ꓗꓷ-ꓡꓯ-ꓟꓯ-ꓕꓲ ꓡꓰ ꓐꓳ ꓔ ꓟ ꓐꓰ ꓔ-ꓢꓲ-ꓔꓴ ꓐꓯ ꓢꓴ ꓡꓰ ꓐꓳ ꓔ ꓟ ꓙꓳˍ ꓡꓳ꓿ ꓢꓰꓼ ꓢꓴ ꓠꓬ ꓪꓸ ꓔꓲ ꓠꓯ-ꓣꓳ ꓥ ꓡꓳ꓿ ꓖꓳ ꓟ ꓡꓰ ꓐꓰ ꓕꓲ ꓡꓰ ꓐ-ꓢꓲ-ꓡꓲ-ꓢ ꓮ-ꓠ-ꓢ-ꓔ-ꓢꓲ-ꓬ ꓔꓯ ꓥ ꓟꓲ ꓠꓯ-ꓣꓳ ꓪꓸ ꓔꓲ ꓡꓰ ꓢꓰꓼ ꓗꓷ ꓟ ꓚꓱꓹ ꓡꓳꓸ ꓟꓳˍ ꓡꓳ꓿ ꓮ ꓡꓲ ꓪꓴꓸ ꓠꓬꓲ ꓢꓰꓼ ꓥ ꓐꓯ ꓠꓬ ꓮꓸ ꓟꓲ ꓕꓱ ꓠꓬꓲꓽ ꓣꓳ ꓠꓬ ꓒꓲ-ꓕꓱˍ ꓐꓰ ꓒꓳ-ꓡꓳ ꓗꓲꓸ ꓠꓬꓲꓸ ꓢꓲ ꓗꓪ ꓖꓼ ꓢꓲ ꓙꓲ-ꓢꓴ ꓚꓱꓹ ꓔꓯ ꓟꓳꓸ ꓢꓳ ꓔꓬ ꓢꓴ ꓥ ꓟ ꓪꓴꓸ ꓠꓬꓲ ꓠꓲ ꓢꓰꓼ ꓟ ꓥ ꓡꓳ ꓐꓰ ꓕꓱ ꓡꓰ ꓚ ꓟꓲꓽ ꓙꓳˍ ꓡꓳ꓿ ꓖꓳ ꓟ ꓡꓰ ꓟꓽ ꓞꓲ 66 ꓘꓳꓼ ꓗꓪ ꓥ ꓟꓲ ꓪꓸ ꓔꓲ ꓠꓯ-ꓣꓳ ꓠꓬ ꓯ-ꓪ-ꓡꓲ-ꓬꓴ ꓔꓯ ꓢꓰꓼ ꓗꓷ ꓟ ꓚꓱꓹ ꓡꓳꓸ ꓟꓳˍ ꓡꓳ꓿ ꓯ-ꓪ-ꓡꓲ-ꓬꓴ ꓠꓬ ꓪꓸ ꓔꓲ ꓠꓯ-ꓣꓳ ꓔꓯ ꓢꓷꓸ ꓠꓲꓹ ꓖꓶ ꓢꓴ ꓢꓲꓽ ꓒ ꓓꓽ ꓟ ꓥ ꓡꓳ꓿ ꓖꓳ ꓟ ꓡꓰ ꓟꓽ ꓞꓲ ꓠꓯ-ꓣꓳ ꓠꓬ ꓑꓲ-ꓢ-ꓡꓳ ꓒꓱ ꓗꓪ ꓚꓳ ꓔꓳ-ꓑꓯ-ꓔꓲ-ꓪꓴ ꓔꓯ ꓥ ꓟꓲ ꓢꓲ ꓒꓽ ꓬꓰ-ꓢꓴ ꓔꓯ ꓙꓲˍ ꓟ ꓪꓴꓸ ꓠꓬꓲ ꓠꓲ ꓬꓲ ꓔꓯ ꓥ ꓟꓲ ꓕꓱ ꓡꓰ ꓢꓰꓼ ꓗꓷ ꓟ ꓚꓱꓹ ꓡꓳꓸ ꓟꓳˍ ꓡꓳ꓿ 76 ꓘꓳꓼ ꓗꓪ ꓠꓬ ꓢꓲꓽ ꓫꓬ ꓟ ꓑꓳ-ꓡꓲ-ꓠꓴ ꓔꓯ ꓥ ꓟꓲ ꓢꓰꓼ ꓔ ꓟ ꓚꓱꓹ ꓔꓯ ꓣꓳꓽ ꓡꓳꓸ ꓟꓳˍ ꓡꓳ꓿ ꓢꓲꓽ ꓫꓬ ꓟ ꓑꓳ-ꓡꓲ-ꓠꓴ ꓠꓬ ꓮꓸ-ꓕꓲ-ꓬꓳ ꓗꓪ ꓚꓳ ꓠꓲ ꓥ ꓢꓲ ꓠꓬꓲ ꓬꓲ ꓪꓴꓸ ꓕꓯ ꓟꓯꓼ ꓒ ꓥ ꓢꓲ ꓗꓯꓸ ꓠꓬꓲꓸ ꓠꓬ ꓔꓲ ꓒ ꓒꓬꓱꓼ ꓡ ꓟ ꓕꓲ ꓣꓳ ꓥ ꓡꓳ꓿ ꓖꓳ ꓟ ꓡꓰ ꓐꓰ ꓕꓲ ꓡꓰ ꓘꓳ ꓢꓳ ꓚ ꓟꓲꓽ ꓔꓯ ꓛꓳꓽ ꓠꓬꓲ ꓠꓬ ꓝꓲ ꓓꓴ ꓒꓲ-ꓕꓱ ꓬꓲ ꓛꓲ ꓔꓲ ꓒ ꓪꓸ ꓔꓲ ꓒꓬꓱꓼ ꓡ ꓟ ꓡꓲ-ꓠꓴ ꓔꓯ 76 ꓘꓳꓼ ꓗꓪ ꓮ-ꓠ-ꓗꓷ-ꓡꓯ-ꓔꓴ ꓔꓯ 91 ꓘꓳꓼ ꓗꓪ ꓮ-ꓪꓲ-ꓡꓲ-ꓬꓴ ꓔꓯ 95 ꓘꓳꓼ ꓗꓪ ꓗꓷ-ꓡꓯ-ꓟꓯ-ꓕꓲ ꓔꓯ AD 100 ꓘꓳꓼ ꓗꓪ ꓕꓱ ꓡꓰ ꓣꓳ-ꓟ ꓪꓸ ꓔꓲ ꓐꓴ ꓡꓰ ꓢꓰꓼ ꓗꓷ ꓟ ꓚꓱꓹ ꓕꓱ ꓡꓰ ꓡꓳꓸ ꓟꓳˍ ꓡꓳ꓿ 100 ꓘꓳꓼ ꓬꓲ ꓘꓳꓼ ꓗꓪ ꓥ ꓟꓲ ꓢꓲꓽ ꓫꓬ ꓟ ꓠꓯ-ꓣꓲ-ꓬꓴ꓾ ꓮ-ꓛꓲ-ꓡꓰ-ꓬꓴ꓾ ꓓꓳ-ꓟꓲ-ꓔꓲ-ꓡ꓾ ꓑꓳ-ꓢꓲ-ꓓꓳ-ꓢꓲ-ꓟꓴ ꓐꓴ ꓔꓯ ꓥ ꓟꓲ ꓣꓳ-ꓟ ꓪꓸ ꓔꓲ ꓐꓴ ꓡꓰ ꓢꓰꓼ ꓗꓷ ꓟ ꓚꓱꓹ ꓕꓱ ꓡꓱ ꓡꓳꓸ ꓟꓳˍ ꓡꓳ꓿ ꓕꓱ ꓟ ꓠꓬ ꓣꓳ ꓠꓬꓲꓸ ꓠꓬꓲ ꓡꓳꓸ ꓟꓳˍ ꓟ ꓥ ꓢꓲ ꓠꓬꓲ ꓕꓱ ꓟꓬ ꓟꓽ ꓞꓲ ꓮꓽ ꓟꓬꓹ ꓢꓲ ꓒꓽ ꓬꓰ-ꓢꓴ ꓐꓲ ꓶ ꓙꓲ ꓠꓲꓹ ꓐꓲ ꓶ ꓫꓵꓻ ꓙ ꓢꓴ ꓮꓽ ꓟꓬꓹ ꓙꓳˍ ꓟ ꓔꓯ ꓡꓳꓸ ꓟꓳˍ ꓡꓳ꓿ ꓖꓳ ꓡꓱ ꓥ ꓟꓲ ꓕꓱ ꓟ ꓠꓬ ꓟꓬꓽ ꓠꓬꓲ ꓟꓲ ꓓꓳꓽ ꓙꓳˍ ꓟ ꓟꓲ ꓙꓲ ꓢꓲ ꓠꓬꓲ ꓚꓵ ꓚꓵ ꓮꓽ ꓙꓵ ꓢꓴ ꓔꓯ ꓧꓳꓹ ꓪꓴꓸ ꓢꓴ ꓐꓴ ꓥ ꓟ ꓢꓲꓽ ꓫꓬ ꓢꓴ ꓐꓴ ꓥ ꓡꓳ꓿ ꓚ ꓟꓲꓽ ꓔꓯ ꓔꓴ ꓗꓪ ꓠꓽ ꓔ ꓢꓴ ꓥꓳ꓿ ꓡꓯꓼ ꓖꓶ ꓢꓲ ꓠꓲ ꓫꓬꓸ ꓥ ꓟꓲ ꓖꓶ ꓓꓴ ꓬꓰ ꓡꓯ꓿